ꓡ ꓢꓯꓸ ꓐꓱ ꓘꓴꓽ ꓗꓪ ꓟ ꓟꓷꓽ ꓠꓷꓹ ꓝꓸ ꓒ ꓓ-ꓠꓲ-ꓡꓲ ꓪ ꓔꓲ ꓓ-ꓬꓳ ꓢꓷ ꓡꓰ ꓐ-ꓐꓲ-ꓡꓷ ꓔꓯ ꓓꓶꓽ ꓧꓪꓸ ꓡꓰ ꓗꓸ ꓠꓯ ꓦ ꓐ ꓠꓬꓲꓽ ꓢ ꓟ ꓙꓳ ꓡ ꓕꓯ ꓬꓲ ꓠꓬ ꓗꓴꓷꓼ ꓔꓯ ꓙꓵꓽ ꓠꓹ ꓟ ꓡ ꓞꓳ ꓢ ꓣꓳ ꓢꓲˍ ꓡꓳ꓿ ꓓ-ꓠꓲ-ꓡꓲ ꓠꓬ ꓬꓲ ꓪꓽ ꓢ ꓣꓳ ꓘꓴꓽ ꓗꓪ ꓟ ꓕꓲ ꓣꓳ ꓥꓳ꓿ ꓖꓳ ꓡꓱ ꓥ ꓟꓲ ꓗꓸ ꓠꓯ ꓓ-ꓠꓲ-ꓡꓲ ꓠꓬ ꓠꓱꓸ ꓐꓯꓼ ꓠꓬꓲ ꓣꓳ ꓕꓯ ꓢꓲ ꓓꓻˍ ꓟ ꓔꓯ ꓪ ꓔꓲ ꓓ-ꓬꓳ ꓢꓷ ꓡꓰ ꓢꓷ ꓡꓰˍ ꓡꓳ꓿ ꓖꓳ ꓡꓱ ꓠꓬꓲ ꓪ ꓔꓲ ꓠꓬ ꓓ-ꓠꓲ-ꓡꓲ ꓔꓯ ꓕꓲ ꓗꓴꓷꓼ ꓡꓱꓸ ꓔꓯ ꓙꓵꓽ ꓝꓲˍ ꓐꓰ ꓬꓰˍ ꓡꓳ꓿ ꓖꓳ ꓡꓱ ꓠꓬꓲ ꓠꓱꓸ ꓐꓯꓼ ꓫꓴ ꓙꓵꓽ ꓒ ꓐꓴ ꓠꓬ ꓓ-ꓠꓲ-ꓡꓲ ꓡꓰ ꓙꓵꓽˍ ꓟ ꓔꓯ ꓘꓳ ꓣꓴ ꓠꓲꓹ ꓟꓽ ꓫꓵ ꓠꓬꓲ ꓬꓲ ꓔꓯ ꓛꓬꓻ ꓖꓴ ꓧꓪˍ ꓡꓳ꓿ ꓖꓳ ꓡꓱ ꓥ ꓟꓲ ꓬꓲ ꓪꓽ ꓠꓬ ꓮꓸ ꓫꓵˍ ꓟꓲ ꓧꓪ ꓟꓽ ꓟꓶ꓿ ꓓ-ꓠꓲ-ꓡꓲ ꓠꓬ ꓦ ꓡꓱ ꓐꓳ ꓢꓲ ꓬꓲ ꓛꓬꓻ ꓡꓰ ꓖꓴˍ ꓐꓰ ꓬꓲ ꓑꓬꓸ ꓡꓰ ꓖꓴ ꓟꓽ ꓙꓳ ꓟ ꓪꓴꓸ ꓠꓬꓲ ꓥ ꓡꓳ꓿ ꓖꓳ ꓕꓯ ꓬꓲ ꓪꓽ ꓐꓴ ꓠꓬ ꓬꓲ ꓦ ꓡꓱˍ ꓟ ꓪꓴ-ꓢ ꓙꓵꓽ ꓗ ꓗꓪ ꓟꓽ ꓥ ꓠꓬ ꓣꓳꓽ ꓠꓽ ꓓ-ꓠꓲ-ꓡꓲ ꓔꓯ ꓔꓳꓹ ꓠꓹ ꓟ ꓬꓲ ꓑꓶꓸ ꓧꓪ ꓟꓳ ꓟꓽ ꓓ ꓐꓰ ꓐꓯ ꓢꓲ ꓓ-ꓠꓲ-ꓡꓲ ꓔꓯ ꓔꓳꓹ ꓠꓹ ꓟ ꓬꓲ ꓙꓱ ꓧꓪˍ ꓡꓳ꓿ ꓡ ꓞꓳ ꓖꓳ ꓕꓲ ꓧꓳꓽ ꓡꓰ ꓪ ꓔꓲ ꓔꓯ ꓙꓰ ꓢꓲ ꓓ-ꓬꓳ ꓢꓷ ꓪ ꓔꓲꓳ ꓢꓷ ꓫꓱ ꓟꓯꓻ ꓫꓱ ꓞꓲ ꓪ ꓔꓲꓳ 30 ꓠꓬꓲ ꓠꓯꓸꓼ ꓗꓪ ꓠꓴ ꓔꓯ ꓡꓰ ꓟꓽ ꓥ ꓥ꓿ ꓠꓱꓸ ꓐꓯꓼ ꓢꓲ ꓪꓰ ꓞꓳ ꓤ ꓔꓯ ꓶꓼ ꓓꓰꓽ ꓢꓴ ꓮꓽ ꓟ ꓔꓯ ꓥ ꓟꓲ ꓡ ꓢꓯꓸ ꓐꓱ ꓗꓪ ꓡꓳ ꓧꓳꓽ ꓗꓷ ꓠꓹ ꓟ ꓪ ꓔꓲ ꓠꓴ ꓡꓰ ꓙꓵꓽ ꓙꓳ ꓕꓲ ꓙꓳ ꓔꓶ ꓗꓷ ꓢꓲ ꓡꓶꓸ ꓟꓽ ꓓ ꓟ ꓕꓵꓼ ꓪ ꓬꓰ ꓠꓹ ꓟ ꓥꓪ ꓠꓴ ꓮꓽ ꓙꓵ ꓠꓬ ꓕꓲ ꓪꓺꓼ ꓐꓰ ꓗꓪ ꓙꓴ ꓗꓷꓳ꓿ ꓪ ꓔꓲꓳ ꓟꓲ-ꓓꓲ-ꓬ ꓐꓰ ꓒ-ꓫꓸ ꓡ ꓞꓳ ꓡꓶꓸ ꓟꓽ ꓠ ꓟ ꓙꓵꓽ ꓗ ꓔꓯ ꓞꓳ ꓢꓲ ꓕꓵꓼ ꓪ ꓕꓱ ꓟ ꓔꓯ ꓟꓲ ꓕꓶꓻ ꓡꓰ ꓞꓲꓼ ꓢꓲ ꓟꓽ ꓡꓶꓸ ꓠꓹ ꓟ ꓮ ꓟꓶ ꓕꓳ ꓶ ꓗꓪ ꓠꓴ ꓟꓬꓱꓽ ꓐꓳ ꓡꓯ ꓐꓯ ꓡꓳ꓿ ꓖꓳ ꓡꓱ ꓠꓬꓲ ꓪ ꓔꓲ ꓡꓰ ꓕꓳ ꓶ ꓐꓰ ꓕꓵꓼ ꓪ ꓗꓪ ꓟꓬꓱꓽ ꓐꓳˍ ꓡꓳ꓿ ꓬꓲ ꓪꓽ ꓐꓴ ꓠꓬ ꓗꓴꓷꓼ ꓘꓴ ꓗꓪ ꓠꓱꓸ ꓐꓯꓼ ꓪꓴ-ꓢ ꓔꓯ ꓦ ꓡꓱ ꓟꓽ ꓓ ꓟ ꓙꓵꓽ ꓗ ꓬꓲ ꓫꓵꓼ ꓕꓲ ꓟ ꓫꓸ ꓠꓹ ꓟ ꓐꓱ ꓶ ꓪ ꓔꓲ ꓔꓯ ꓗꓷ ꓗꓷꓳ꓿ ꓓ-ꓠꓲ-ꓡꓲ ꓡꓰ ꓙꓵꓽ ꓗ ꓬꓲ ꓫꓵꓼ ꓕꓲ ꓙꓱ ꓫꓬꓹ ꓗꓷ ꓟ ꓔꓯ ꓑ ꓙꓽ ꓡꓰ ꓥ ꓟꓲ ꓬꓲ ꓠꓬ ꓪꓴ-ꓢ ꓔꓯ ꓡꓰ ꓦ ꓡꓱˍ ꓡꓳ꓿ ꓬꓲ ꓧꓶꓸ ꓕꓯ ꓬꓲ ꓔꓬ ꓟ ꓕꓲ ꓡꓰ ꓙꓱ-ꓣꓴ-ꓢ-ꓡꓱ ꓔꓯ ꓟꓳꓸ ꓡꓳꓸ ꓔ ꓢꓲ ꓕꓲ ꓠꓬꓲ ꓢ ꓧꓪꓹ ꓪꓽ ꓘꓴˍ ꓡꓳ꓿ ꓖꓳ ꓡꓱ ꓠꓬꓲ ꓙꓵꓽ ꓗ ꓫꓵꓼ ꓫꓬꓹ ꓔꓶ ꓔ ꓢꓴ ꓡ ꓞꓳ ꓕꓲ ꓧꓳꓽ ꓡꓰ ꓬꓲ ꓪꓽ ꓘꓴ ꓔꓬ ꓟ ꓔꓯ ꓟꓳꓻ ꓗꓷ ꓕꓯ ꓡꓳꓸ ꓠꓬꓲ ꓓ-ꓠꓲ-ꓡꓲ ꓠꓽ ꓪꓴ-ꓢ ꓔꓯ ꓪꓽ ꓘꓴ ꓔꓬ ꓡꓳ꓿ ꓬꓲ ꓠꓬ ꓙꓱꓽ ꓗ ꓫꓵꓽ ꓔꓯ ꓟꓽ ꓞꓳ ꓐꓷ꓿ ꓪ ꓔꓲ ꓔꓯ ꓐꓯ ꓖꓶ ꓙꓰ ꓡꓯ ꓐꓰ ꓐꓯ ꓡꓯꓽ ꓘꓳ ꓢꓲ ꓪ ꓔꓲ ꓔꓯ ꓗꓪ ꓠꓲꓹ ꓞ ꓛꓲˍ ꓡꓳ꓿ ꓪ ꓔꓲ ꓟꓲꓽ ꓙꓬ ꓗꓪ ꓛꓲ ꓬꓰ ꓕꓯ ꓬꓲ ꓪꓽ ꓐꓴ ꓠꓬ ꓪ ꓔꓲ ꓓꓻ ꓣꓳ ꓢꓰꓳ꓾ ꓙꓱꓽ ꓗ ꓫꓵꓽ ꓔꓯ ꓟꓽ ꓞꓳ ꓟ ꓡ ꓞꓳ ꓕꓲ ꓣꓳ ꓧꓪ ꓟꓶ ꓡꓰꓳ꓿ ꓬꓲ ꓠꓬ ꓬꓲ-ꓢꓷ-ꓡꓰ ꓞꓳ ꓫꓱꓽ ꓗꓪ ꓟ ꓓ-ꓠꓲ-ꓡꓲ ꓥ ꓡꓳ꓿ ꓙꓱꓽ ꓗ ꓔꓯ ꓟꓽ ꓞꓳ ꓞꓳ ꓐꓰ ꓬꓲ ꓠꓬ ꓙꓰ ꓠꓬꓲ ꓢ ꓧꓪꓹ ꓪꓽ ꓘꓴ ꓔꓬ ꓟ ꓔꓯ ꓥꓪ ꓠꓴꓽ ꓟꓳꓻ ꓗꓷꓳ ꓐꓯ ꓖꓶˍ ꓡꓳ꓿ ꓖꓳ ꓕꓯ ꓪ ꓔꓲ ꓠꓬ ꓓ-ꓠꓲ-ꓡꓲ ꓔꓯ ꓮ ꓡꓲ ꓗꓷ ꓡꓰ ꓞꓲ ꓠꓲꓹ ꓟꓽ ꓫꓵ ꓠꓬꓲ ꓙꓱꓽ ꓟ ꓔꓯ ꓑ ꓙꓽ ꓡꓰ ꓕꓯ ꓮꓽ ꓘꓶꓸ ꓠꓲꓹ ꓟꓽ ꓫ ꓡꓰꓳ꓿ ꓬꓲ ꓠꓬ ꓓ-ꓠꓲ-ꓡꓲ ꓡꓲ ꓗꓷ ꓟꓶ ꓠꓹ ꓟ ꓬꓲ ꓠꓲꓹ ꓟ ꓠꓯꓸ ꓗꓪ ꓐꓰ ꓬꓲ ꓚꓱꓹ ꓧꓪ ꓔꓬ ꓡꓳ꓿ ꓖꓳ ꓡꓱ ꓥ ꓟꓲ ꓪ ꓔꓲꓳ꓾ ꓪ ꓔꓲ ꓗꓪ ꓐꓰ ꓢꓲ ꓙ ꓟꓳ ꓙ ꓔ ꓟ ꓙꓱꓽ ꓗ ꓕꓵꓼ ꓪꓽ ꓒꓴ ꓠꓬ ꓡꓶꓸ ꓗꓷ ꓟꓽ ꓓ꓿ ꓖꓳ ꓡꓱ ꓠꓬꓲ ꓓ-ꓠꓲ-ꓡꓲ ꓔꓯ ꓡꓽ ꓢꓯꓹ ꓐꓬꓱꓼ ꓗꓪ ꓡꓳ ꓧꓳꓽ ꓗꓷ ꓠꓯꓹ ꓡꓳ ꓐꓰ ꓬꓲ ꓪꓽ ꓐꓴ ꓡꓰ ꓪ ꓔꓲ ꓔꓯ ꓐꓯ ꓖꓶˍ ꓟ ꓪꓴꓸ ꓠꓬꓲ ꓪ ꓔꓲ ꓡꓰ ꓓ-ꓠꓲ-ꓡꓲ ꓔꓯ ꓡꓽ ꓢꓯꓹ ꓐꓬꓱꓼ ꓗꓪ ꓧꓳꓽ ꓗꓷ ꓐꓯ ꓖꓶˍ ꓡꓳ꓿ ꓖꓳ ꓡꓱ ꓢꓲ ꓬꓲ ꓪꓽ ꓐꓴ ꓡꓰ ꓓ-ꓠꓲ-ꓡꓲ ꓔꓯ ꓛꓳ ꓢꓲ ꓡꓽ ꓢꓯꓹ ꓐꓬꓱꓼ ꓗꓪ ꓧꓳꓽ ꓛꓲ ꓡ ꓕꓯ ꓪ ꓔꓲ ꓡꓰ ꓓ-ꓠꓲ-ꓡꓲ ꓔꓯ ꓠꓴ ꓡꓰ ꓮ ꓕꓯ ꓟꓲ ꓦ ꓡꓱ ꓪꓴꓸ ꓓꓵ ꓕꓱ ꓔꓬ ꓟ ꓪꓴ-ꓢ ꓡꓰ ꓠꓴ ꓔꓯ ꓚꓬꓴ ꓙ ꓞꓲ ꓐꓯ ꓖꓶˍ ꓡꓳ꓿ ꓓ-ꓠꓲ-ꓡꓲ ꓠꓬ ꓡꓽ ꓢꓯꓹ ꓐꓬꓱꓼ ꓗꓪ ꓫꓱꓽ ꓓꓴ ꓙꓰ ꓗꓷ ꓕꓯ ꓟꓯꓼ ꓐꓴ ꓡꓰ ꓡꓽ ꓢꓯꓹ ꓐꓬꓱꓼ ꓘꓴ ꓗꓪ ꓬꓸ ꓞꓲ ꓓꓽ ꓟ ꓡꓰ ꓑꓲꓸ ꓗꓷꓳ꓿ ꓠꓱꓸ ꓐꓯꓼ ꓮ ꓡꓲ ꓕꓲ ꓣꓳˍ ꓟꓲ ꓡꓽ ꓢꓯꓹ ꓗ ꓘꓶꓽ ꓟꓽ ꓒꓴ ꓗꓷ ꓠꓹ ꓟ ꓪ ꓔꓲ ꓓꓻ ꓣꓳ ꓢꓷ ꓡꓰ ꓮ ꓞꓲ ꓒꓬꓸ ꓗꓪ ꓪ ꓔꓲ ꓔꓳꓹ ꓠꓷꓼ ꓓꓴ ꓡꓰ ꓔꓳꓹ ꓠꓷꓼ ꓗꓷˍ ꓡꓳ꓿ ꓓ-ꓠꓲ-ꓡꓲ ꓔꓯ ꓟꓽ ꓧꓳꓹ ꓟ ꓙꓴꓽ ꓢꓲ ꓒꓽ ꓕꓲ ꓧꓳꓽ ꓠꓬ ꓣꓳ ꓠꓬ ꓧꓪꓸ ꓡꓰꓳ꓾ ꓣꓳ ꓚꓲ ꓛꓬ ꓡꓰ ꓟꓵꓽ ꓔꓯ ꓙꓱꓽ ꓐ ꓡꓺꓳ꓿ ꓮ ꓟꓶ ꓠꓬ ꓣꓳ ꓬꓲꓼ ꓙꓰ ꓡꓯ ꓢ ꓠꓯꓼ ꓠꓬ ꓓ-ꓠꓲ-ꓡꓲ ꓪꓳꓽ ꓔꓳ ꓔꓯ ꓫ ꓠꓹ ꓟ ꓡ ꓡꓯ ꓐꓰ ꓐꓯ ꓡꓯꓽ ꓘꓳ ꓢꓲ ꓬꓲꓼ ꓙꓰ ꓗꓷꓳ꓿ ꓪ ꓔꓲ ꓓꓻ ꓣꓳ ꓢꓷ ꓠꓽ ꓓ-ꓠꓲ-ꓡꓲ ꓪꓴꓸ ꓠꓬꓲ ꓕꓲ ꓦꓬꓼ ꓡꓱꓸ ꓓꓵꓽ ꓙꓽ ꓟꓬꓽ ꓢꓲ ꓟꓽ ꓬꓲꓼ ꓟꓶ ꓟꓶ ꓔꓬ ꓡꓳ꓿ ꓮꓸ ꓫꓵ ꓙꓽ ꓔꓴˍ ꓟꓲ ꓬꓲ ꓟꓽ ꓙꓽ ꓕꓲ ꓦꓬꓼ ꓡꓱꓸ ꓠꓲꓹ ꓟ ꓫ ꓔꓬ ꓡꓳ꓿ ꓝꓮꓲ ꓕꓲ ꓠꓯꓼ ꓬꓲ ꓡꓰ ꓡꓽ ꓢꓯꓹ ꓐꓬꓱꓼ ꓗꓪ ꓞꓽ ꓞꓽ ꓔꓷꓹ ꓙꓰ ꓢꓲ ꓓ-ꓠꓲ-ꓡꓲꓳ꓾ ꓠꓴ ꓡꓰ ꓮ ꓕꓯ ꓟꓲ ꓣꓱꓽ ꓙ ꓢꓲ ꓦ ꓡꓱ ꓔꓬ ꓟ ꓪꓴ-ꓢ ꓠꓬ ꓠꓴ ꓔꓯ ꓚꓬꓴ ꓗꓷ ꓐ ꓡ ꓡ ꓐꓰ ꓐꓯ ꓖꓶˍ ꓡꓳ꓿ ꓖꓳ ꓕꓯ ꓓ-ꓠꓲ-ꓡꓲ ꓠꓬ ꓪ ꓔꓲ ꓔꓯ ꓪ ꓔꓲꓳ꓾ ꓢꓶ ꓓꓳ ꓟꓯꓻ ꓙꓳ ꓝꓲ ꓥꓪ ꓪꓴ-ꓢ ꓠꓬ ꓬꓲ ꓝꓲ ꓓꓴ ꓝꓲ ꓩꓴ ꓡ ꓢꓲ ꓡꓽ ꓢꓯꓹ ꓟꓷꓽ ꓠꓷꓹ ꓔꓯ ꓛꓵꓽ ꓔ ꓠꓬꓲ ꓥꓪ ꓔꓯ ꓟꓽ ꓘꓳꓼ ꓡ꓿ ꓮ ꓡꓲꓳ ꓐꓯ ꓠꓬ ꓪꓴ-ꓢ ꓟꓲꓽ ꓙꓬ ꓗꓪ ꓥꓪ ꓛꓬꓻ ꓖꓴ ꓟꓽ ꓙꓳ꓿ ꓠꓴ ꓔꓯˍ ꓟꓲ ꓥꓪ ꓟꓽ ꓛꓬ ꓡꓰ ꓠꓬꓲ ꓐꓰ ꓐꓯ ꓖꓶˍ ꓡꓳ꓿ ꓖꓳ ꓕꓯ ꓪ ꓔꓲ ꓡꓰ ꓮꓽ ꓘꓶꓸ ꓠꓲꓹ ꓒꓴ ꓢꓲ ꓓ-ꓠꓲ-ꓡꓲ ꓔꓯ ꓡꓽ ꓢꓯꓹ ꓐꓬꓱꓼ ꓗꓪ ꓐꓰ ꓚꓱꓹ ꓓꓳ ꓡ ꓝꓲˍ ꓡꓳ꓿ ꓬꓲ ꓪꓽ ꓐꓴ ꓠꓬ ꓓ-ꓠꓲ-ꓡꓲ ꓔꓯ ꓚꓱꓹ ꓓꓳ ꓡ ꓢꓲ ꓬꓲ ꓔꓯ ꓡꓳꓸ ꓠꓬꓲˍ ꓕꓯ ꓓ-ꓠꓲ-ꓡꓲ ꓔꓯ ꓮꓸ ꓫꓵ ꓠꓻ ꓓꓴ ꓕꓲ ꓟ ꓟꓲꓽ ꓟꓽ ꓙꓳ꓿ ꓖꓳ ꓡꓱ ꓠꓬꓲ ꓪ ꓔꓲ ꓠꓬ ꓓ-ꓠꓲ-ꓡꓲ ꓔꓯ ꓝꓴꓲ ꓧꓪ ꓢꓲ ꓡꓽ ꓢꓯꓸ ꓐꓬꓱ ꓗꓪ ꓧꓳꓽ ꓝꓲ ꓠꓹ ꓟ ꓕꓵꓼ ꓪꓽ ꓖꓶ ꓢꓴ ꓖꓳ ꓕꓲ ꓧꓳꓽ ꓔꓯ ꓬꓲ ꓪꓽ ꓤ ꓟꓶ ꓤ ꓠꓱ ꓐꓴ ꓐꓰ ꓕꓲ ꓪꓽ ꓡꓽ ꓢꓯꓸ ꓐꓬꓱ ꓗꓪ ꓧꓳꓽ ꓗꓷ ꓐꓰ ꓕꓵꓼ ꓪꓽ ꓖꓶˍ ꓡꓳ꓿ ꓖꓳ ꓕꓯ ꓪ ꓔꓲ ꓓ-ꓬꓳ-ꓢꓷ ꓡꓰ ꓑ ꓫꓬꓼ ꓐꓴ ꓔꓯ ꓕꓳ ꓶ ꓐꓳ ꓩꓴ ꓗꓷ ꓢꓲ ꓢꓲ ꓡꓲ ꓟ ꓠꓬ ꓠꓴ ꓪꓽ ꓔꓯ ꓮꓽ ꓟꓬꓹ ꓟꓶ ꓞꓲ ꓥꓪꓸ ꓙꓱˍ ꓟ ꓗꓴꓷꓼ ꓕꓲ ꓗꓴꓷꓼ ꓡꓱꓸ ꓗꓪ ꓔꓬ ꓟ ꓞꓳ ꓤ ꓮꓽ ꓙꓵ ꓓ-ꓠꓲ-ꓡꓲ ꓬꓲ ꓪꓴ-ꓢ ꓟꓲꓽ ꓙꓬ ꓗꓪ ꓚꓳ ꓛꓱꓽ ꓔꓬ ꓠ ꓗꓹ ꓡꓳ꓿ ꓮ ꓡꓲꓳ ꓐꓯ ꓠꓬ ꓓ-ꓠꓲ-ꓡꓲ ꓦ ꓡꓱ ꓔꓬ ꓟ ꓪꓴ-ꓢ ꓠꓬ ꓠꓱꓸ ꓐꓯꓼ ꓢꓲ ꓮꓽ ꓙꓵ ꓕꓯ ꓢꓲ ꓪꓽ ꓠꓬꓲˍ ꓟ ꓪꓴ-ꓢ ꓥ ꓡꓳ ꓐꓰ ꓕꓳ ꓶ ꓐꓳ ꓒꓴˍ ꓡꓳ꓿ ꓓ-ꓠꓲ-ꓡꓲ ꓟꓲ ꓓ-ꓬꓳ-ꓢꓷ ꓪ ꓔꓲ ꓣꓱꓽˍ ꓟ ꓦꓬꓼ ꓠꓬꓲ ꓐꓰ ꓒ-ꓫꓸ ꓡ ꓞꓳ ꓘꓳ-ꓣ-ꓫꓵ ꓪ ꓔꓲ ꓣꓱꓽˍ ꓟ ꓦꓬꓼ ꓠꓬꓲ ꓗꓪ ꓞꓲ ꓪ ꓔꓲ ꓔꓯ ꓣꓱꓽ ꓞꓹ ꓡꓳ꓿ ꓬꓲ ꓠꓬ ꓪꓴ-ꓢ ꓔꓯ ꓙꓳ ꓒꓵꓽ ꓢꓴ ꓥ ꓟ ꓪꓴꓸ ꓠꓬꓲ ꓪꓴ-ꓢ ꓡꓰ ꓬꓲ ꓔꓯ ꓮꓽ ꓘꓶꓸ ꓠꓲꓹ ꓒꓴ ꓢꓲ ꓓ-ꓠꓲ-ꓡꓲ ꓔꓯ ꓶꓼ ꓞꓳ ꓫꓱꓽ ꓞꓳ ꓝꓲˍ ꓡꓳ꓿